ꓪꓴ-ꓢ ꓠꓯꓸꓼ ꓗꓪ ꓧꓪ ꓧꓪ꓾ ꓪꓴ-ꓢ ꓠꓯꓸꓼ ꓗꓪ ꓥ ꓟꓲ ꓮꓽ ꓘꓶꓸ ꓗꓸ ꓛꓲ ꓓꓴ ꓙꓳˍ꓿ ꓥꓪ ꓠꓴꓽ ꓚꓲ ꓛꓬ ꓠꓯꓸꓼ ꓗꓪ ꓥ ꓟꓲ ꓮꓽ ꓘꓶꓸ ꓗꓸ ꓛꓲ ꓓꓴ ꓙꓳˍ ꓟꓶ ꓥ꓿ ꓟꓲ ꓟꓲ ꓕꓱ ꓡꓰ ꓟꓽ ꓟꓳꓻ ꓟꓳꓻ ꓟꓶ ꓫꓵ ꓫꓵ ꓗ ꓡꓰ ꓢꓴ ꓓꓴ ꓟꓴ ꓮ ꓗꓪ ꓖꓰ ꓮ ꓟꓵ ꓐꓯ ꓓꓵꓽ ꓙ ꓠꓬꓲ ꓓ ꓕꓲ ꓗꓪ ꓤ ꓛꓲ ꓡ ꓖꓴ ꓐꓷ ꓟꓶ ꓥ꓿ ꓪꓴꓸ ꓓ ꓮ ꓐꓶ ꓔꓲ ꓜꓴ ꓟ ꓟꓶ ꓬꓰ ꓥ ꓢꓲ ꓢꓲ ꓙꓽ ꓟꓶ ꓓ ꓟꓽ ꓙ ꓧꓳ ꓓꓴ ꓟ ꓶ ꓪꓴꓸ ꓡꓰ ꓗꓹ ꓬꓰ ꓓ ꓕꓲ ꓗꓪ ꓠꓬꓲ ꓢꓲ ꓐꓷ ꓟꓶ ꓥ꓿ ꓪꓴꓸ ꓓ ꓮꓽ ꓘꓶꓸ ꓠꓲꓹ ꓗꓪ ꓫꓵ ꓓꓴ ꓙꓳˍ ꓟꓶ ꓥ꓿ ꓪꓴ-ꓢ ꓠꓯꓸꓼ ꓗꓪ ꓪꓴꓸ ꓟ ꓑꓶꓸ ꓓꓴ ꓠꓲ ꓮꓽ ꓟꓲ ꓔꓲ ꓠꓹ ꓟ ꓠꓯ ꓗꓳꓸ ꓗꓪ ꓑꓱ-ꓕ-ꓠꓲ ꓪꓽ ꓘꓴ ꓠꓬꓲ ꓗꓪ ꓥ꓿ ꓬꓲ ꓗꓪ ꓘꓴ ꓪ ꓟ ꓑꓶꓸ ꓓꓴ ꓠꓲ ꓮꓽ ꓘꓶꓸ ꓠꓲꓹ ꓗꓪ ꓫꓵ ꓓꓴ ꓙꓳˍ ꓟꓶ ꓥ꓿ ꓔꓲ ꓠꓹ ꓟ ꓗꓪ ꓠꓬ ꓔꓯ ꓗꓪ ꓓꓰ ꓠꓲ ꓟꓶ ꓥ ꓫꓵꓽ ꓙ ꓪꓴꓽ ꓙ ꓪꓴ ꓔꓯ ꓣꓳ ꓔꓲ ꓦꓲ ꓡ ꓞꓳ ꓐꓴ ꓔꓯ ꓪꓴꓸ ꓡꓰ ꓟꓽ ꓟꓳꓻ ꓢꓴ ꓔꓯ ꓮꓽ ꓘꓶꓸ ꓟꓳꓻ ꓠꓲꓹ ꓫꓵ ꓢꓲ ꓠꓲ ꓔꓯ ꓗꓪ ꓓꓰ ꓧꓳꓽ ꓖꓰ ꓡꓰ ꓟ ꓟꓸ ꓒ ꓢꓲ ꓟꓸ ꓟ ꓙꓬ ꓒꓴ ꓪꓰ ꓪꓴ-ꓢ ꓣꓳ ꓔꓯ ꓐꓱ ꓢꓯ ꓧꓳꓽ ꓖꓰ ꓕꓲ ꓗ ꓥꓳ ꓐꓯ ꓟ ꓑꓶꓸ ꓓꓴ ꓠꓲ ꓔꓯ ꓗꓪ ꓧꓪ ꓧꓪ ꓛꓲ ꓡ ꓟ ꓑꓶꓸ ꓓꓴ ꓠꓲ ꓟꓶ ꓥ꓿ ꓕꓲ ꓡꓰ ꓫꓸ ꓪ ꓥ ꓟꓲ ꓕꓱ ꓓꓴ ꓟꓽ ꓙ ꓟꓶ ꓟꓶ ꓥ ꓫꓵꓽ ꓥ ꓟꓲ ꓟꓽ ꓢꓰ ꓢꓰ ꓦ꓿ ꓪꓴꓸ ꓡꓰ ꓥ ꓟꓲ ꓔꓯ ꓗꓪ ꓟꓸ ꓒ ꓒꓴ ꓕ ꓕꓲ ꓖꓶ ꓡꓯꓼ ꓟꓲ ꓫꓵ ꓙ ꓧꓪ ꓓ ꓔꓯ ꓗꓪ ꓠꓴ ꓛꓲ ꓡ ꓟ ꓑꓶꓸ ꓓꓴ ꓠꓲ ꓕꓲ ꓘꓶꓽ ꓠꓬꓲꓽ ꓘꓶꓽ ꓕꓲ ꓠꓽ ꓟꓶ ꓥ꓿ ꓪꓴꓸ ꓡꓰ ꓕꓱ ꓦꓲ ꓡꓯ ꓪꓴꓸ ꓡꓰ ꓮꓽ ꓘꓶꓸ ꓠꓽ ꓔꓽ ꓫꓵ ꓝꓲ ꓟꓽ ꓐꓯ ꓬꓲ ꓥ ꓮꓽ ꓘꓶꓸ ꓕꓱ ꓚꓬꓹ ꓠꓴ ꓟ ꓔꓯ ꓟꓶ ꓥ꓿ ꓗꓽ ꓔ ꓔ ꓟ ꓑꓶꓸ ꓓꓴ ꓠꓲ ꓪꓴꓸ ꓡꓰ ꓥꓪ ꓧꓶ ꓞꓲ ꓧꓶ ꓛꓲ ꓠꓽ ꓪꓴꓸ ꓡꓰ ꓔꓯ ꓕꓱ ꓓꓴ ꓓꓴꓽ ꓙꓽ ꓥ ꓐꓯ ꓓꓴ ꓟ ꓠꓯꓸ ꓟꓶ ꓥ꓿ ꓪꓴꓸ ꓟ ꓑꓶꓸ ꓓꓴ ꓠꓲ ꓮ ꓟꓶ ꓖꓽ ꓟꓽ ꓓꓰ ꓗꓪ ꓥ ꓟꓲ ꓕꓱ ꓡꓱ ꓣꓳ ꓟꓸ ꓒ ꓐꓴ ꓠꓲ ꓟꓶ ꓥ꓾ ꓟꓸ ꓒ ꓟꓴ ꓐꓴ ꓠꓲ ꓕꓱ ꓡꓱ ꓣꓳ ꓙꓲ-ꓢꓴ ꓘꓴ ꓣꓴ ꓞꓳ ꓔꓶ ꓦꓲ ꓓꓴ ꓟ ꓔꓯ ꓮꓽ ꓘꓶꓸ ꓖꓳ ꓡꓰ ꓠꓲꓹ ꓗꓪ ꓫꓵ ꓓꓴ ꓙꓳˍ ꓥ ꓟꓶ ꓥ꓿ ꓪꓴꓸ ꓟ ꓗꓪ ꓮ ꓟꓶ ꓡꓯꓼ ꓝꓸ ꓛꓲ ꓝꓸ ꓥ ꓟꓲ ꓕꓱ ꓡꓱ ꓤ ꓬꓲ ꓠꓱ ꓐꓴ ꓕꓱ ꓡꓱ ꓝꓸ ꓔ ꓟ ꓑꓶꓸ ꓓꓴ ꓠꓲ ꓥꓪ ꓠꓴ ꓙꓲ-ꓢꓴ ꓘꓴ ꓣꓴ ꓞꓳ ꓠꓯꓸꓼ ꓗꓪ ꓔꓬ ꓢꓴ ꓟꓶ ꓥ꓾ ꓖꓽ ꓟꓽ ꓓꓰ ꓡꓳ ꓒꓱ ꓗꓪ ꓔꓬ ꓢꓴ ꓮꓽ ꓙꓵ ꓥ ꓟꓲ ꓮꓽ ꓘꓶꓸ ꓠꓲꓹ ꓗꓪ ꓫꓵ ꓓꓴ ꓙꓳˍ ꓓꓴ ꓟ ꓥꓳ ꓟꓶ ꓥ꓿ ꓪꓴꓸ ꓟ ꓔꓯ ꓡꓯꓼ ꓝꓸ ꓛꓲ ꓝꓸ ꓢꓲ ꓟꓶ ꓥ꓿ ꓕꓲ ꓣꓳ ꓟꓳꓽ ꓡꓰ ꓕꓲ ꓣꓳ ꓖꓳ ꓡꓱ ꓑ ꓢꓲ ꓠꓲ ꓥꓪ ꓠꓴꓽ ꓥ ꓟꓲ ꓕꓱ ꓡꓱ ꓡꓯꓼ ꓕꓲ ꓣꓳ ꓢꓲ ꓠꓲ ꓬꓲ ꓜꓲꓽ ꓔꓲ ꓠꓲ ꓕꓱ ꓡꓱ ꓢꓯꓼ ꓕꓵꓼ ꓔꓬ ꓥ ꓟꓶ ꓥ꓿ ꓪꓴꓸ ꓟ ꓑꓶꓸ ꓓꓴ ꓠꓲ ꓟꓶ ꓕꓯ ꓔꓶ ꓡ ꓢꓴ ꓣꓳ ꓟꓶ ꓥ꓾ ꓥꓳ ꓫꓵꓸ ꓥꓳ ꓬꓰ ꓢꓲ ꓠꓲ ꓔꓶ ꓡ ꓢꓲ ꓠꓲ ꓮ ꓟꓶ ꓔꓶ ꓦꓲ ꓢꓴ ꓟꓸ ꓒ ꓐꓴ ꓕꓲ ꓦꓲ ꓔꓯ ꓥ ꓟꓲ ꓮꓽ ꓘꓶꓸ ꓫꓸ ꓟꓳ ꓪ ꓕꓲ ꓕꓲ ꓡꓰ ꓐꓯ ꓠꓲꓹ ꓫꓸ ꓥ ꓟꓶ ꓥ꓿ ꓪꓴꓸ ꓟ ꓗꓪ ꓟꓽ ꓙꓬ ꓡꓰ ꓠꓹ ꓟ ꓐꓱ ꓥꓪ ꓠꓴꓽ ꓥ ꓟꓲ ꓖꓳ ꓡꓱ ꓙꓵꓻ ꓠꓲꓹ ꓗꓪ ꓐꓰ ꓟꓶ ꓥ꓿ ꓖꓳ ꓡꓱ ꓔꓱꓹ ꓢꓲ ꓠꓲ ꓖꓳ ꓡꓱ ꓪ ꓜꓲ ꓪ ꓜꓲ ꓟꓶ ꓥ꓿ ꓪꓴ-ꓢ ꓟꓲ ꓓꓳꓽ ꓓꓳ ꓡ ꓠꓹ ꓟ ꓠꓬ ꓖꓳ ꓡꓱ ꓕꓲ ꓠꓲ ꓢꓯꓼ ꓕꓵꓼ ꓔꓬ ꓥꓳ ꓐꓯ ꓠꓴ ꓟ ꓖꓳ ꓡꓱ ꓐꓯ ꓠꓲꓹ ꓫꓸ ꓥ꓿ ꓪꓴꓸ ꓓꓽ ꓠꓬ ꓠꓬꓲꓽ ꓘꓶꓽ ꓕꓲ ꓘꓶꓽ ꓠꓬ ꓟꓶ ꓥ꓿ ꓥꓪ ꓠꓴꓽ ꓠꓬ ꓮ ꓟꓶ ꓪꓴꓸ ꓡꓰ ꓘꓴ ꓜꓲ ꓞꓳ ꓕꓲ ꓟ ꓡꓰ ꓕꓲ ꓟ ꓗꓪ ꓠꓬ ꓗꓪ ꓡꓯꓽ ꓘꓳ ꓓꓴ ꓙꓳ ꓕꓽ ꓟꓵꓽ ꓪꓴꓻ ꓢꓲ ꓠꓲ ꓟꓽ ꓥ꓿ ꓳ ꓡꓰ ꓟꓵꓽ ꓪꓴꓻ ꓕꓽ ꓠꓬ ꓞꓳ ꓤ ꓢꓯꓼ ꓪꓽ ꓠꓲ ꓬꓰ ꓟꓽ ꓙ ꓟꓽ ꓥ꓿ ꓙꓽ ꓠꓲ ꓢꓲ ꓬꓰ ꓠ ꓔ ꓟ ꓑꓶꓸ ꓓꓴ ꓠꓲ ꓡꓳ ꓔ ꓑꓯ ꓩꓴ ꓬꓰ ꓠ ꓔ ꓟ ꓑꓶꓸ ꓓꓴ ꓠꓲ ꓡꓳ ꓔ ꓑꓯ ꓩꓴ ꓥ ꓟꓲ ꓟꓽ ꓥ꓿ ꓖꓳ ꓡꓱ ꓪꓴꓻ ꓢꓲ ꓠꓲ ꓟꓵꓽ ꓮꓽ ꓟꓯꓸ ꓮꓽ ꓟꓯꓸ ꓪꓴꓽ ꓓꓴ ꓟ ꓟꓽ ꓥ꓿ ꓮ ꓟꓶ ꓠꓽ ꓟꓽ ꓕꓯ ꓘꓴꓸ ꓗꓪ ꓐꓯ ꓕꓽ ꓠꓬ ꓠꓶꓸ ꓠꓶꓸ ꓗꓪ ꓘꓴ ꓔꓬ ꓟꓽ ꓥ꓿ ꓑꓯꓽ ꓟꓽ ꓙꓳ ꓟ ꓑꓶꓸ ꓓꓴ ꓠꓲ ꓕꓲ ꓗꓪ ꓕꓽ ꓘꓴ ꓔꓬ ꓕꓲ ꓗꓪ ꓡꓳꓸ ꓠꓬꓲ ꓟꓽ ꓓ ꓗꓪ ꓟꓵꓽ ꓧꓪ ꓡꓯ ꓐꓯ ꓢꓲ ꓠꓬꓲꓽ ꓗꓽ ꓛꓲ ꓟꓽ ꓥ꓿ ꓧꓪ ꓢꓲ ꓠꓲ ꓳꓸ ꓟ ꓥ ꓟꓲ ꓕꓲ ꓡꓲ ꓟꓽ ꓢꓲ ꓠꓲ ꓟꓽ ꓥ꓿ ꓖꓳ ꓡꓱ ꓬꓰ ꓔꓬ ꓥꓳ꓿ ꓮ ꓟꓶ ꓠꓽ ꓑ ꓗꓪ ꓥ ꓟꓲ ꓟꓽ ꓢꓲ ꓠꓲ ꓪꓴꓸ ꓡꓰ ꓬꓰ ꓔꓬ ꓟꓽ ꓥ꓿ ꓮ ꓟꓶ ꓬꓲ ꓚꓳ ꓓꓰ ꓗꓪ ꓖꓰ ꓢꓶꓽ ꓢꓷꓸ ꓔ ꓥꓳ꓿ ꓘꓴ ꓮ ꓖꓴ ꓟꓽ ꓙꓳ ꓟꓽ ꓥ꓿ ꓪꓽ ꓜꓱꓽ ꓔ ꓟ ꓗꓪ ꓪꓴꓸ ꓡꓰ ꓟꓽ ꓢꓲ ꓬꓰ ꓔꓬ ꓟꓽ ꓥ꓿ ꓮ ꓟꓶ ꓟꓳꓸ ꓓꓳ ꓗꓪ ꓥ ꓟꓲ ꓕꓲ ꓠꓶꓸ ꓕꓲ ꓟ ꓖꓽ ꓐꓯ ꓡꓯꓽ ꓘꓳ ꓠꓬꓹ ꓪꓴꓸ ꓠꓲ ꓔ ꓐꓯ ꓡꓯꓽ ꓘꓳ ꓗꓳꓸ ꓗꓪ ꓬꓲ ꓫꓵꓽ ꓕꓲ ꓟ ꓗꓪ ꓟꓽ ꓥ꓿ ꓬꓰ ꓡꓯ ꓐꓯ ꓢꓲ ꓠꓲ ꓪꓴꓸ ꓗꓪ ꓥ ꓟꓲ ꓣꓳ ꓗꓴꓸ ꓫꓵꓽ ꓠꓽ ꓟꓽ ꓫꓬꓼ ꓖꓴ ꓗꓪ ꓠꓬꓲ ꓢꓲ ꓠꓽ ꓢꓷꓸ ꓥꓳ꓿ ꓟꓶ ꓕꓯ ꓕꓽ ꓕꓲ ꓡꓰ ꓮꓸ ꓙꓵ ꓖꓴ ꓔꓶꓸ ꓟ ꓪꓽ ꓜꓱꓽ ꓔꓳꓹ ꓙꓳ ꓕꓲ ꓡꓰ ꓕꓲ ꓟꓵꓽ ꓙꓳ ꓠꓴ ꓟ ꓮꓸ ꓙꓵ ꓘꓶꓽ ꓟ ꓗꓪ ꓟꓽ ꓥ꓿ ꓕꓲ ꓗꓽ ꓗ ꓔꓯ ꓛꓲ ꓪꓴꓽ ꓢꓲ ꓠꓲ ꓳꓸ ꓟ ꓥ ꓟꓲ ꓪꓴꓸ ꓡꓰ ꓟꓽ ꓢꓲ ꓠꓲ ꓕꓲ ꓡꓰ ꓢꓯꓼ ꓕꓵꓼ ꓠꓬꓹ ꓥꓳ ꓐꓯ ꓓꓴ ꓟ ꓠꓯꓸ ꓟꓽ ꓥ꓿ ꓳꓸ ꓟ ꓑꓶꓸ ꓓꓴ ꓠꓲ ꓪꓽ ꓘꓴ ꓬꓲ ꓫꓬꓹ ꓔꓬ ꓕꓲ ꓫꓵꓽ ꓫꓵꓽ ꓟ ꓗꓪ ꓖꓳ ꓡꓱ ꓥꓪ ꓠꓴꓽ ꓚꓲ ꓛꓬ ꓥ ꓟꓲ ꓟꓽ ꓙ ꓟꓽ ꓥ ꓟꓲ ꓧꓪꓽ ꓞꓲ ꓗꓷ ꓡꓰ ꓐꓯ ꓟꓽ ꓙꓲ ꓟꓽ ꓥ꓿ ꓣꓳ ꓠꓲ ꓢꓯꓼ ꓕꓵꓼ ꓠ ꓔ ꓪꓴꓸ ꓡꓰ ꓮꓽ ꓘꓶꓸ ꓢꓯꓼ ꓕꓵꓼ ꓔꓬ ꓟ ꓗꓪ ꓟꓽ ꓥ꓿ ꓕꓲ ꓡꓰ ꓟꓽ ꓡꓳꓼ ꓟꓽ ꓛꓲ ꓟ ꓗꓪ ꓳ ꓟꓸ ꓒ ꓐꓴ ꓡꓴꓽ ꓛꓰꓽ ꓐꓴ ꓕꓲ ꓦꓲ ꓔꓯ ꓥ ꓟꓲ ꓡꓯꓼ ꓟꓯꓼ ꓫꓵ ꓔꓲ ꓠꓲ ꓖꓳ ꓓꓰ ꓓꓰꓽ ꓙ ꓡꓯ ꓟ ꓧꓪ ꓙ ꓡꓯ ꓟ ꓟꓽ ꓮ ꓠ ꓠ ꓐꓯ ꓢꓲ ꓠꓲ ꓟꓽ ꓥ꓿ ꓬꓲ ꓠꓲ ꓥ ꓟꓲ ꓡꓯꓼ ꓟꓯꓼ ꓫꓵ ꓖꓳ ꓡꓱ ꓔ ꓙ ꓡ ꓢꓲ ꓪꓴ-ꓢ ꓟꓲ ꓓꓳꓽ ꓠꓬ ꓮꓽ ꓟꓬꓹ ꓟꓽ ꓥ꓿ ꓖꓳ ꓡꓱ ꓬꓰ ꓓꓳ ꓫꓵꓽ ꓥ ꓟꓲ ꓮꓽ ꓟꓯꓹ ꓗ ꓡꓰ ꓪ꓿ ꓮ ꓟꓶ ꓬꓰ ꓔꓬ ꓢꓲ ꓠꓲ ꓲ ꓔꓲ ꓔꓯ ꓐꓴ ꓟꓽ ꓬꓰ ꓪꓴꓸ ꓫꓵꓽ ꓥ ꓟꓲ ꓡꓯꓼ ꓟꓯꓼ ꓫꓵ ꓬꓰ ꓠ ꓔꓳꓸ ꓫꓵꓽ ꓥ ꓟꓲ ꓡꓲ ꓟ ꓛꓲ ꓖꓳ ꓡꓱ ꓥꓪ ꓠꓴꓽ ꓖꓳ ꓓ ꓐꓳ ꓟꓽ ꓥ꓿ ꓪꓴꓸ ꓡꓰ ꓚꓴꓽ ꓬꓲꓻ ꓔꓯꓹ ꓜꓲ ꓡꓯꓽ ꓘꓳ ꓢꓲ ꓠꓲ ꓖꓳ ꓡꓱ ꓢꓯꓼ ꓕꓵꓼ ꓔꓬ ꓥ ꓐꓯ ꓓꓴ ꓟ ꓠꓯꓸ ꓟꓽ ꓥ꓿ ꓪꓴꓸ ꓟ ꓑꓶꓸ ꓓꓴ ꓠꓲ ꓕꓲ ꓗꓪ ꓟꓸ ꓒ ꓐꓴ ꓕꓲ ꓣꓳ ꓡꓰ ꓕꓲ ꓣꓳ ꓬꓰ ꓙ ꓢꓴ ꓟꓽ ꓥ꓾ ꓔꓳꓹ ꓙ ꓢꓴ ꓮꓽ ꓟꓬꓹ ꓙꓳ ꓟ ꓑꓶꓸ ꓓꓴ ꓠꓲ ꓣꓳ ꓖꓽ ꓟꓽ ꓓꓰ ꓗꓪ ꓠꓬ ꓟꓽ ꓥ꓾ ꓫꓵꓽ ꓘꓽ ꓟꓽ ꓙꓲ ꓠꓯꓹ ꓥ ꓬꓰ ꓟꓽ ꓙꓲ ꓢꓲ ꓮꓽ ꓘꓶꓸ ꓫꓸ ꓔ ꓟ ꓟꓵꓽ ꓗꓪ ꓟꓽ ꓥ꓿ ꓕꓲ ꓗꓪ ꓕꓲ ꓗꓴ ꓕꓲ ꓡꓯꓼ ꓗꓪ ꓚꓳꓸ ꓠꓲ ꓒꓴ ꓫꓵ ꓗꓪ ꓐꓰ ꓔꓳꓹ ꓙ ꓡ ꓢꓴ ꓣꓱꓽ ꓙ ꓡ ꓢꓴ ꓓꓰꓽ ꓥ ꓟꓲ ꓣꓳ ꓠꓬ ꓮꓽ ꓘꓶꓸ ꓡꓰ ꓥ ꓡꓰ ꓐꓯ ꓟꓽ ꓑꓶꓸ ꓟꓽ ꓥ꓿ ꓮꓸ ꓟꓲ ꓟ ꓟꓯꓼ ꓢꓲ ꓟꓽ ꓮ ꓠ ꓠꓹ ꓟꓸ ꓒꓳ ꓕꓲ ꓡꓰ ꓬꓰ ꓓꓴ ꓟ ꓡꓰ ꓕꓲ ꓟ ꓔꓳꓹ ꓜꓳꓽ ꓟꓽ ꓐꓯ ꓐꓯ ꓬꓰ ꓡꓰ ꓟꓵꓽ ꓐꓯ ꓢꓲ ꓟꓽ ꓥ ꓬꓰ ꓡ ꓕꓽ ꓮꓽ ꓘꓶꓸ ꓖꓳ ꓡꓱ ꓢꓯꓼ ꓪꓽ ꓪꓳꓸ ꓫꓬꓼ ꓠꓯ ꓟꓽ ꓥ꓿ ꓪꓴꓸ ꓡꓰ ꓮꓽ ꓘꓶꓸ ꓢꓯꓼ ꓕꓵꓼ ꓓꓴ ꓟ ꓗꓪ ꓪꓴꓸ ꓡꓰ ꓪꓴ-ꓢ ꓟꓲ ꓓꓳꓽ ꓓꓳ ꓡ ꓟꓽ ꓥ꓿ ꓬꓰ ꓟꓽ ꓐ ꓡ ꓬꓰ ꓠꓬꓹ ꓢꓲ ꓠꓲ ꓬꓲ ꓑꓶꓸ ꓟꓽ ꓞꓰꓹ ꓟꓽ ꓥ꓿ ꓒꓴ ꓫꓵ ꓥ ꓟꓲ ꓔꓲ ꓖꓶ ꓢꓲ ꓟꓽ ꓡꓳꓼ ꓟ ꓗꓪ ꓡꓯꓼ ꓟꓯꓼ ꓫꓵ ꓖꓳ ꓡꓱ ꓮ ꓡꓲ ꓡꓳ ꓔꓳꓹ ꓙ ꓡ ꓢꓴ ꓟꓸ ꓒ ꓐꓴ ꓔꓯ ꓥ ꓟꓲ ꓮꓽ ꓘꓶꓸ ꓫꓸ ꓟꓳ ꓪ ꓟꓶ ꓥ꓿ ꓮ ꓟꓶ ꓡꓯꓼ ꓟꓲ ꓫꓵ ꓔꓲ ꓠꓲ ꓖꓳ ꓡꓱ ꓪꓴ-ꓢ ꓟꓲ ꓓꓳꓽ ꓓꓳ ꓡ ꓠꓹ ꓟ ꓐꓱ ꓶ ꓠꓬ ꓡꓯꓼ ꓟꓲ ꓫꓵ ꓔꓲ ꓠꓲ ꓖꓳ ꓡꓱ ꓓꓰꓽ ꓠ ꓔ ꓧꓪ ꓠ ꓔ ꓥꓳ ꓟꓶ ꓥ꓿ ꓪꓴꓸ ꓗꓪ ꓔ ꓖꓳ ꓐꓳ ꓔꓳꓹ ꓙ ꓡ ꓢꓴ ꓕꓲ ꓣꓳ ꓡꓰ ꓕꓲ ꓣꓳ ꓟꓸ ꓒ ꓐꓴ ꓔꓯ ꓥ ꓟꓲ ꓮꓽ ꓘꓶꓸ ꓫꓸ ꓟꓳ ꓪ ꓐꓯ ꓠꓴ ꓟ ꓥ ꓟꓲ ꓕꓲ ꓓꓽ ꓪꓴꓸ ꓕꓲ ꓘꓶꓽ ꓐꓯ ꓠꓲꓹ ꓫꓸ ꓥ꓿ ꓪꓴꓸ ꓔꓯ ꓮ ꓟꓶ ꓠꓬꓲꓽ ꓘꓶꓽ ꓛꓲ ꓕꓲ ꓕꓱ ꓓꓴ ꓥ꓿ ꓮ ꓟꓶ ꓠꓬꓲꓽ ꓘꓶꓽ ꓟ ꓗꓪ ꓠꓬ ꓕꓱ ꓗꓪ ꓣꓳ ꓟꓶ ꓥ꓿ ꓖꓽ ꓟꓽ ꓓꓲ ꓗꓪ ꓖꓽ ꓟꓽ ꓓꓲ ꓡꓳ ꓒꓱ ꓗꓪ ꓟꓶ ꓥ ꓣꓳ ꓡꓳ ꓟꓬꓱꓽ ꓟꓵꓽ ꓗꓪ ꓠꓬ ꓧꓪ ꓤ ꓧꓪ ꓓꓳ ꓟꓽ ꓙꓲ ꓟ ꓑꓶꓸ ꓓꓴ ꓠꓲ ꓕꓱ ꓡꓱ ꓤ ꓟꓶ ꓡꓯꓸ ꓐꓴ ꓤ ꓖꓴ ꓡꓯꓸ ꓐꓴ ꓕꓲ ꓫꓵꓽ ꓐꓬꓱꓽ ꓗꓪ ꓙꓳ ꓣꓳ ꓛꓲ ꓡ ꓪ ꓟꓶ ꓥ꓿ ꓪꓴꓸ ꓡꓰ ꓥ ꓟꓲ ꓮ ꓟꓶ ꓥꓪ ꓠꓴꓽ ꓕꓲ ꓗ ꓗꓹ ꓢꓯꓼ ꓕꓯ ꓠꓻ ꓦꓬꓼ ꓠꓬꓲ ꓔꓯ ꓪꓽ ꓡꓰ ꓟꓽ ꓘꓴ ꓙ ꓟ ꓐꓱ ꓫꓵꓽ ꓖꓶ ꓠꓲ ꓕꓲ ꓗ ꓕꓲ ꓟꓵꓽ ꓗꓪ ꓬꓰ ꓔꓬ ꓟꓶ ꓥ꓿ ꓬꓰ ꓔꓬ ꓐꓷ ꓕꓱ ꓗꓪ ꓠꓬ ꓣꓳ ꓚ ꓠꓬ ꓗꓳꓸ ꓗꓪ ꓛꓲ ꓖꓶ ꓠꓲ ꓡꓯꓼ ꓟꓲ ꓫꓵ ꓘꓴ ꓙ ꓐꓷ ꓕꓱ ꓗꓪ ꓘꓴ ꓛꓲ ꓡ ꓖꓶ ꓡꓯꓼ ꓟꓲ ꓫꓵ ꓘꓴ ꓙ ꓟ ꓑꓶꓸ ꓓꓴ ꓠꓲ ꓮꓽ ꓘꓶꓸ ꓫꓸ ꓟꓳ ꓪ ꓟꓶ ꓥ꓿ ꓪꓴꓸ ꓟ ꓑꓶꓸ ꓓꓴ ꓠꓲ ꓣꓳ ꓓꓻ ꓠꓲ ꓗꓴꓸ ꓠꓲ ꓢꓷꓸ ꓠꓲ ꓕꓲ ꓫꓵꓽ ꓗꓪ ꓛꓲ ꓡꓳ ꓫꓵꓽ ꓠꓲ ꓟꓽ ꓥ ꓟꓶ ꓥ꓿ ꓕꓱ ꓗꓪ ꓟꓸ ꓒ ꓓꓽ ꓪꓴ ꓬꓰ ꓠꓬꓹ ꓢꓴ ꓔꓶ ꓕꓲ ꓫꓵꓽ ꓡꓰ ꓕꓲ ꓫꓵꓽ ꓗꓪ ꓥ ꓟꓲ ꓪꓴ-ꓢ ꓠꓲ ꓜꓱꓽˍ ꓟ ꓑꓶꓸ ꓓꓴ ꓠꓲ ꓬꓲ ꓔꓱꓹ ꓬꓲ ꓓꓻ ꓠꓲ ꓬꓲ ꓔꓱꓹ ꓬꓲ ꓗꓴꓸ ꓠꓲ ꓛꓱꓼ ꓡꓳ ꓫꓵꓽ ꓟꓽ ꓥ ꓟꓶ ꓥ꓿ ꓓꓵꓽ ꓙꓽ ꓠꓬꓲ ꓓꓽ ꓠꓬ ꓮꓽ ꓗꓶꓸ ꓡꓰ ꓓꓵꓽ ꓙꓽ ꓮ ꓓꓴ ꓙꓳˍ ꓥ ꓟꓶ ꓥ꓿ ꓣꓳ ꓚꓲ ꓛꓬ ꓣꓳ ꓔꓱꓹ ꓣꓳ ꓓꓵꓽ ꓙꓽ ꓠꓬꓲ ꓓꓽ ꓖꓶ ꓠꓲ ꓟꓶ ꓥ꓿ ꓪꓴꓸ ꓟ ꓑꓶꓸ ꓓꓴ ꓠꓲ ꓕꓱ ꓗꓪ ꓟꓸ ꓒ ꓪꓴꓽ ꓖꓶ ꓪꓴꓸ ꓡꓰ ꓓꓴ ꓥ ꓟꓶ ꓥ꓿ ꓬꓲ ꓪꓽ ꓔꓯ ꓥ ꓟꓲ ꓬꓲ ꓪꓽ ꓗꓴꓸ ꓠꓲ ꓢꓷꓸ ꓠꓲ ꓓꓻ ꓠꓲ ꓟꓽ ꓥ꓿ ꓪꓴ-ꓢ ꓠꓲ ꓣꓱꓽˍ ꓟ ꓑꓶꓸ ꓓꓴ ꓠꓲ ꓟꓶ ꓥ꓿ ꓪꓴꓸ ꓟ ꓑꓶꓸ ꓓꓴ ꓠꓲ ꓟꓸ ꓒ ꓓꓽ ꓪ ꓙꓲꓽ ꓖꓶ ꓥ ꓟ ꓔꓯ ꓢꓲ ꓟꓽ ꓙꓽ ꓟꓶ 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 ꓥ꓿ ꓪꓴ-ꓢ ꓠꓲ ꓣꓱꓽ ꓡ ꓟ ꓑꓶꓸ ꓓꓴ ꓠꓲ ꓕꓱ ꓡꓱ ꓪꓴ-ꓢ ꓟꓲꓽ ꓗꓪ ꓥꓪ ꓠꓯ ꓠꓲꓹ ꓡꓱꓻ ꓡꓱ ꓢꓯꓼ ꓕꓵꓼ ꓪꓳꓸ ꓫꓵꓽ ꓥꓳ꓿ ꓕꓲ ꓫꓵꓽ ꓗꓪ ꓚꓳꓸ ꓠꓲ ꓪꓴ-ꓢ ꓟꓲ ꓓꓳꓽ ꓓꓳ ꓡ ꓠꓹ ꓟ ꓥꓪ ꓔꓯ ꓠꓲ ꓬꓰ ꓝꓲ ꓓꓴ ꓪꓴ-ꓢ ꓠꓲ ꓢꓲ ꓦ ꓐꓷ ꓐꓯ ꓠꓴ ꓟ ꓟꓶ ꓥ꓿ ꓪꓴꓸ ꓟ ꓑꓶꓸ ꓓꓴ ꓠꓲ ꓥ ꓟꓽ ꓠꓬꓲꓸ ꓟꓽ ꓓ ꓕꓲ ꓣꓳ ꓔꓬ ꓟ ꓑꓶꓸ ꓓꓴ ꓠꓲ ꓪꓴ-ꓢ ꓠꓲ ꓜꓱꓽˍ ꓐꓷ ꓐꓯ ꓢꓲ ꓠꓲ ꓮ ꓟꓶ ꓕꓱ ꓟ ꓜꓱꓽˍ ꓟ ꓓꓯꓽ ꓢ ꓟꓶ ꓥ꓿ ꓪ ꓜꓲ ꓪꓴ-ꓢ ꓠꓲ ꓙꓽ ꓜꓲꓼ ꓠꓲꓹ ꓢꓷꓸ ꓠꓲꓹ ꓖꓶ ꓡꓳꓽ ꓡ ꓢꓲ ꓠꓲ ꓪ ꓜꓲ ꓬꓰ ꓐ ꓡ ꓝꓲ꓿ ꓪꓴꓸ ꓔꓯ ꓟꓲꓸ ꓟꓲ ꓕꓱ ꓗꓪ ꓮꓸ ꓓꓶꓸ ꓐꓯ ꓢꓴ ꓔꓶ ꓟꓶ ꓥ꓿ ꓬꓲ ꓪꓽ ꓒꓴ ꓐꓴ ꓟꓸ ꓒ ꓐꓴ ꓕꓲ ꓦꓲ ꓥ ꓟꓲ ꓖꓳ ꓐꓳ ꓢꓴ ꓝꓸ ꓣꓱꓽ ꓖꓳ ꓙꓳˍ ꓐꓷ ꓡꓯꓼ ꓝꓸ ꓛꓲ ꓝꓸ ꓢꓴ ꓗꓷ ꓠꓬꓹ ꓐꓷ ꓠꓲ ꓮꓽ ꓘꓶꓸ ꓠꓲꓹ ꓗꓪ ꓫꓸ ꓥ ꓟꓶ ꓥ꓿ ꓮ ꓟꓶ ꓡꓯꓼ ꓟꓲ ꓫꓵ ꓗꓳ ꓐꓳ ꓪꓴꓽ ꓡ ꓟꓴ ꓡ ꓠꓹ ꓟ ꓟꓶ ꓥ꓿ ꓣꓳ ꓮꓽ ꓐꓽ ꓐꓴ ꓬꓲ ꓟ ꓖꓲ ꓡ ꓕꓯ ꓠꓬ ꓣꓳ ꓤ ꓐꓴ ꓝꓸ ꓠ ꓔ ꓥꓳ ꓟꓶ ꓥ꓿ ꓣꓳ ꓤ ꓠꓱ ꓐꓴ ꓬꓰ ꓝꓸ ꓠ ꓔ ꓥꓳ꓿ ꓪꓴꓸ ꓟ ꓑꓶꓸ ꓓꓴ ꓠꓲ ꓣꓳ ꓐꓽ ꓐꓴ ꓓꓯ ꓢ ꓗꓪ ꓣꓳ ꓐꓽ ꓐꓴ ꓡꓰ ꓮ ꓟꓶ ꓕꓲ ꓟꓲ ꓠꓯ ꓡꓱꓸꓼ ꓗꓪ ꓟꓶ ꓥ꓿ ꓟꓲ ꓓꓳꓽ ꓙꓳ ꓢꓴ ꓥ ꓟ ꓑꓶꓸ ꓓꓴ ꓠꓲ ꓡꓯꓼ ꓟꓲ ꓫꓵ ꓕꓲ ꓟ ꓓꓯꓽ ꓢ ꓟꓲ ꓓꓳꓽ ꓙꓳ ꓢꓴ ꓛꓱꓼ ꓡ ꓠꓹ ꓟ ꓐꓱ ꓶ ꓠꓬ ꓣꓳ ꓔꓲ ꓠꓲ ꓬꓰ ꓝꓸ ꓠ ꓔ ꓥ ꓐꓯ ꓓꓴ ꓟ ꓠꓯꓸ ꓟꓶ ꓥ꓿ ꓪꓴꓸ ꓡꓰ ꓢꓯꓼ ꓘꓳ ꓠꓲꓹ ꓫꓸ꓿ ꓪꓴꓸ ꓔꓯ ꓟꓸ ꓒ ꓐꓴ ꓕꓲ ꓦꓲ ꓥ ꓟꓲ ꓕꓱ ꓟꓶꓸ ꓕꓯ ꓕꓽ ꓣꓳ ꓔꓯ ꓙꓲ-ꓢꓴ ꓗꓴ ꓣꓳ ꓞꓳ ꓠꓯꓸꓼ ꓗꓪ ꓶꓼ ꓥꓳꓽ ꓫꓱꓹ ꓥꓳꓽ ꓔꓶ ꓖꓶ ꓕꓽ ꓮ ꓟꓶ ꓡꓯꓼ ꓟꓲ ꓫꓵ ꓔꓲ ꓠꓲ ꓤꓯꓼ ꓠꓱ ꓔꓴ ꓬꓰ ꓝꓸ ꓠꓬꓲ ꓟ ꓑꓶꓸ ꓓꓴ ꓠꓲ ꓮꓽ ꓘꓶꓸ ꓠꓲꓹ ꓗꓪ ꓫꓵ ꓓꓴ ꓙꓳˍ ꓥ꓿ ꓪꓴꓸ ꓡꓯ ꓕꓲ ꓗꓪ ꓤ ꓖꓲ ꓚꓳ ꓖꓶ ꓟꓸ ꓒ ꓪꓴ ꓕꓲ ꓦꓲ ꓠꓲ ꓟꓵꓽ ꓪꓴ ꓢꓲ ꓕꓲ ꓘꓰꓸ ꓕꓲ ꓘꓰꓸ ꓬꓰ ꓝꓲ ꓢꓲ ꓠꓲ ꓕꓲ ꓡꓰ ꓪꓽ ꓘꓴ ꓦꓲ ꓙꓳ ꓡ ꓪ ꓐꓯˍ ꓟ ꓑꓶꓸ ꓓꓴ ꓠꓲ ꓕꓲ ꓗꓪ ꓡ ꓕꓽ ꓗ ꓮꓽ ꓘꓶꓸ ꓠꓲꓹ ꓗꓪ ꓫꓵ ꓓꓴ ꓙꓳˍ ꓟ ꓥ꓿ ꓪꓴꓸ ꓟ ꓑꓶꓸ ꓓꓴ ꓠꓲ ꓥꓪ ꓠꓴꓽ ꓠꓬ ꓟꓽ ꓡ ꓠꓬꓲˍ ꓟ ꓑꓶꓸ ꓓꓴ ꓠꓲ ꓕꓲ ꓗꓪ ꓕꓲ ꓕꓲ ꓧꓪꓹ ꓢꓲ ꓛꓲ ꓡ ꓕꓽ ꓠꓬ ꓮꓽ ꓘꓶꓸ ꓠꓲꓹ ꓗꓪ ꓫꓵ ꓡꓰ ꓪ ꓐꓯ ꓓꓴ ꓟ ꓠꓯꓸ ꓟꓽ ꓥ꓿ ꓥꓪ ꓠꓴꓽ ꓠꓬ ꓕꓲ ꓗꓪ ꓕꓲ ꓡꓰ ꓙꓳˍ ꓓꓴ ꓕꓲ ꓡꓰ ꓘꓴ ꓜꓽ ꓓꓴ ꓠꓬꓲ ꓫꓵꓽ ꓖꓳ ꓫꓵꓽ ꓖꓶ ꓟꓽ ꓓꓴꓽ ꓙꓽˍ ꓟ ꓥ꓿ ꓪꓴꓸ ꓡꓯ ꓕꓲ ꓗꓪ ꓖꓽ ꓟꓽ ꓓꓰ ꓢꓴ ꓕꓲ ꓫꓸ ꓤ ꓟꓶ ꓤ ꓢꓴ ꓧꓪ ꓡ ꓠꓴ ꓟ ꓗꓪ ꓕꓲ ꓡꓰ ꓠꓴ ꓪꓽ ꓠꓲ ꓙꓲ ꓙꓲ ꓫꓸ ꓟ ꓗꓪ ꓕꓲ ꓠꓲꓹ ꓕꓲ ꓪꓽ ꓪꓴꓸ ꓓꓵ ꓕꓲ ꓪꓽ ꓟ ꓑꓶꓸ ꓓꓴ ꓠꓲ ꓪꓴ-ꓢ ꓟꓲ ꓓꓳꓽ ꓓꓳ ꓡ ꓟ ꓑꓶꓸ ꓓꓴ ꓠꓲ ꓮꓽ ꓘꓶꓸ ꓫꓸ ꓟꓳ ꓪ ꓐꓯ ꓠꓴ ꓟ ꓕꓲ ꓘꓶꓽ ꓪꓴꓸ ꓡꓰ ꓐꓯ ꓠꓲꓹ ꓫꓵ ꓣꓱꓽ ꓠꓯ ꓟꓽ ꓥ꓿ ꓪꓴꓸ ꓟ ꓑꓶꓸ ꓓꓴ ꓠꓲ ꓣꓳ ꓕꓲ ꓗꓪ ꓧꓪ ꓡ ꓢꓴ ꓕꓲ ꓜꓴꓻ ꓕꓲ ꓟꓽ ꓥ꓿ ꓤ ꓖꓴ ꓡꓯꓸ ꓐꓴ ꓤ ꓟꓶ ꓡꓯꓸ ꓐꓴ ꓖꓶ ꓡꓯꓼ ꓫꓵ ꓪꓴꓸ ꓓꓵ ꓕꓲ ꓔꓶꓸ ꓗꓪ ꓟꓽ ꓥ꓿ ꓮꓽ ꓘꓶꓸ ꓪꓴꓸ ꓡꓰ ꓪꓴ-ꓢ ꓟꓲ ꓓꓳꓽ ꓓꓳ ꓡ ꓠꓹ ꓟ ꓣꓳ ꓑ ꓕꓲ ꓗꓪ ꓔꓬ ꓢꓴ ꓕꓲ ꓣꓳ ꓣꓳ ꓤ ꓟꓽ ꓖꓰ ꓢꓴ ꓠꓬꓹ ꓐꓯ ꓥ ꓡꓯꓼ ꓟꓯꓼ ꓫꓵ ꓧꓳꓽ ꓡ ꓢꓲ ꓠꓲ ꓟꓽ ꓥ꓿ ꓪꓴ-ꓢ ꓟꓲ ꓓꓳꓽ ꓓꓳ ꓡ ꓠꓹ ꓟ ꓐꓱ ꓶ ꓠꓬ ꓣꓳ ꓞꓳ ꓡꓯꓸ ꓐꓴ ꓠꓲ ꓥ ꓟꓽ ꓥ꓿ ꓞꓳ ꓟꓳꓽ ꓐꓴ ꓠꓬ ꓟꓲꓽ ꓑꓶꓸ ꓟꓲꓽ ꓓꓰ ꓗꓪ ꓖꓪ ꓙꓱ ꓖꓪ ꓟꓴ ꓢꓴ ꓓꓰꓽ ꓥꓳ ꓟꓽ ꓥ꓿ ꓚꓵ ꓚꓵ ꓛꓱꓼ ꓡ ꓢꓴ ꓟꓴꓽ ꓖꓪ ꓗꓪ ꓐꓰ ꓟꓽ ꓥ꓾ ꓢꓯꓼ ꓪꓽ ꓗꓪ ꓐꓰ ꓛꓱꓼ ꓡ ꓢꓴ ꓠꓬ ꓞꓳ ꓡꓯꓸ ꓪꓽ ꓡꓯꓸ ꓶꓻ ꓥ ꓟꓽ ꓥ꓿ ꓮ ꓟꓶ ꓞꓳ ꓟꓳꓽ ꓗ ꓡ ꓕꓯ ꓠꓬ ꓟꓽ ꓥ꓾ ꓟꓴꓽ ꓖꓪ ꓥ ꓟꓲ ꓥꓪ ꓠꓴꓽ ꓡꓯꓸ ꓮꓽ ꓘꓶꓸ ꓖꓳ ꓫꓵꓽ ꓥꓳ꓿ ꓮ ꓟꓶ ꓖꓪ ꓟꓽ ꓐ ꓡ ꓐꓷ ꓟꓽ ꓥ꓿ ꓳ ꓟ ꓑꓶꓸ ꓓꓴ ꓠꓲ ꓣꓳ ꓛꓲ ꓟꓵ ꓢꓯꓼ ꓟ ꓗꓪ ꓣꓳ ꓚꓱꓸ ꓟꓵ ꓢꓯꓼ ꓟ ꓗꓪ ꓟꓯꓼ ꓚꓱꓸ ꓟ ꓖꓬ ꓟꓽ ꓥ꓿ ꓮ ꓟꓶ ꓚꓱꓸ ꓖꓬ ꓟ ꓖꓪ ꓖꓬ ꓟ ꓟꓽ ꓥ꓾ ꓢꓯꓼ ꓕꓵꓼ ꓖꓬ ꓟ ꓞꓳ ꓡꓯꓸ ꓜꓶꓻ ꓗꓪ ꓟꓽ ꓥ꓿ ꓪꓴ-ꓢ ꓟꓲ ꓓꓳꓽ ꓓꓳ ꓡ ꓠꓹ ꓟ ꓐꓱ ꓶ ꓠꓬ ꓣꓳ ꓞꓳ ꓡꓯꓸ ꓐꓴ ꓬꓰ ꓠꓽ ꓔ ꓥ ꓟꓽ ꓥ꓿ ꓳ ꓟ ꓑꓶꓸ ꓓꓴ ꓠꓲ ꓣꓳ ꓠꓲꓹ ꓟ ꓬꓰ ꓠꓬ ꓣꓳ ꓘꓴ ꓣꓳ ꓞꓳ ꓗꓪ ꓠꓬ ꓢꓴ ꓠꓲ ꓠꓲ ꓟꓽ ꓬꓰ ꓡ ꓟꓽ ꓥ꓿ ꓳ ꓟ ꓑꓶꓸ ꓓꓴ ꓠꓲ ꓣꓳ ꓕꓲ ꓡꓰ ꓮ ꓟꓶ ꓫꓱꓸ ꓖꓶˍ ꓟ ꓡꓰ ꓐꓰ ꓪ ꓜꓲ ꓫꓱꓸ ꓖꓶ ꓢꓲ ꓠꓲ ꓪꓴ-ꓢ ꓟꓲ ꓓꓳꓽ ꓓꓳ ꓡ ꓠꓹ ꓟ ꓐꓱ ꓶ ꓠꓬ ꓣꓳ ꓶꓻ ꓥꓳ ꓣꓳ ꓮꓽ ꓙꓵ ꓢꓴ ꓠꓲ ꓢꓯꓼ ꓕꓵꓼ ꓖꓰ ꓡꓯ ꓐꓯ ꓠꓴ ꓟ ꓕꓲ ꓡꓰ ꓐꓯ ꓘꓶ ꓕꓲ ꓡꓰ ꓐꓯ ꓢꓲ ꓠꓲ ꓓꓴ ꓓꓴ ꓕꓲ ꓡꓰ ꓠꓽ ꓢ ꓠꓲ ꓮꓽ ꓘꓶꓸ ꓫꓸ ꓟꓳ ꓪ꓿